ꓟꓸ ꓐꓽꓳ꓿ ꓢꓲꓽ ꓙꓬ ꓠꓲꓹ ꓛꓵꓽ ꓟꓴꓽ ꓖꓪ ꓟ ꓠꓽ ꓮ ꓕꓽ ꓡꓰ ꓡꓴꓽ ꓫꓵꓽ ꓥ ꓐꓯ ꓠꓴ ꓟ ꓠꓯꓸ ꓥꓳ ꓡꓰ ꓕꓲ ꓢꓷꓸ ꓠꓲꓹ ꓫꓵˍ꓿ ꓢꓲꓽ ꓙꓬ ꓠꓲꓹ ꓛꓵꓽ ꓟꓴꓽ ꓖꓪ ꓟ ꓠꓽ ꓠꓲ ꓑꓱ ꓠꓴ ꓣꓳ ꓟꓯꓼ ꓠꓬꓹ ꓕꓽ ꓡꓰ ꓙꓽ ꓠꓲꓽ ꓠꓲ ꓠꓲ ꓡꓰ ꓐꓳ ꓐꓳ ꓓꓴ ꓟ ꓥꓳ ꓖꓪ ꓓꓴ ꓟ ꓖꓳ ꓗꓪ ꓮꓽ ꓟꓯꓹ ꓡꓰ ꓖꓪ ꓗꓷ ꓫꓵꓽ ꓥꓳ ꓡꓰ ꓖꓶ ꓡꓴꓽ ꓓꓴ ꓟ ꓠꓽ ꓠꓲ ꓥ ꓠꓴ ꓑꓱ ꓠꓴ ꓣꓳ ꓟꓯꓼ ꓚꓱꓹ ꓓꓳ ꓡ ꓢꓲ ꓕꓯ ꓟꓯꓼ ꓛꓲ ꓡ ꓕꓽ ꓟꓳꓼ ꓡꓳ ꓕꓽ ꓡꓴꓽ ꓟ ꓠꓹ ꓟꓳꓼ ꓓꓳ ꓫꓵꓽ ꓫꓵꓽ ꓡꓰ ꓮꓽ ꓘꓶꓸ ꓠꓸ ꓟꓬꓸ ꓕꓽ ꓠꓲ ꓢ ꓗꓪ ꓔꓲ ꓙꓵ ꓡꓳꓹ ꓬꓲ ꓕꓽ ꓢꓲ ꓠꓲ ꓥ ꓠꓴ ꓫꓵꓸ ꓖꓶ ꓡꓰ ꓪꓴꓸ ꓡꓰ ꓖꓪ ꓢꓲ ꓠꓲ ꓕꓲ ꓕꓳ ꓪꓴꓸ ꓕꓲ ꓞꓲꓼ ꓗꓪ ꓠꓲ ꓗꓹ ꓢꓯꓼ ꓟ ꓗꓪ ꓖꓪ ꓕꓽ ꓠꓲ ꓥꓳ ꓝꓲ ꓟꓽ ꓓ꓿ ꓥꓳ ꓝꓲ ꓟꓽ ꓓ꓿ ꓪꓴꓸ ꓔꓴ ꓚꓬꓴ ꓡꓳꓹ ꓬꓲ ꓗꓪ ꓓꓶ ꓕꓲ ꓕꓳ ꓥꓳ ꓟ ꓪꓴꓸ ꓡꓰ ꓖꓪ ꓢꓲ ꓠꓲ ꓥ ꓠꓴ ꓫꓵꓸ ꓡꓰ ꓖꓪ ꓢꓲ ꓠꓲ ꓪꓴꓸ ꓟ ꓡꓴꓽ ꓪꓴꓸ ꓟ ꓡꓴꓽ ꓢꓲ ꓕꓲ ꓘꓳ ꓠꓬꓲ ꓡꓯꓽ ꓘꓪ ꓩꓴ ꓫꓵꓽ ꓥꓳ꓿ ꓮ ꓕꓽ ꓗꓸ ꓠꓯꓸ ꓕꓽ ꓠꓲ ꓕꓲ ꓘꓳ CCI ꓗꓪ ꓕꓲ ꓘꓳ ꓖꓰ ꓢꓲ ꓠꓲ ꓥ ꓠꓴ ꓫꓵꓸ ꓠꓲ ꓪꓴꓸ ꓟ ꓕꓲ ꓢ ꓙꓲ ꓠ ꓪꓴꓸ ꓟ ꓕꓲ ꓢ ꓙꓲ ꓠ ꓢꓴ-ꓔꓴ-ꓓꓲ-ꓳ ꓟ ꓗꓪ ꓖꓰ ꓢꓲ ꓠꓲ ꓪꓴꓸ ꓗꓪ ꓢꓯꓼ ꓡꓴ ꓔꓶ ꓟ ꓗꓪ ꓖꓰ ꓢꓲ ꓠꓲ ꓪꓴꓸ ꓡꓰ ꓡꓴꓽ ꓣꓳ ꓫꓵꓽ ꓥꓳ꓿ ꓮ ꓕꓽ ꓪꓴꓸ ꓗꓪ ꓠꓲ ꓞꓲ ꓡꓰ ꓟꓶ ꓡꓰ ꓕꓲ ꓠꓲ ꓡꓴꓽ ꓪꓽ ꓪ ꓪꓴꓸ ꓟ ꓪꓴꓸ ꓐꓯ ꓮ ꓟꓶ ꓣꓱꓽ ꓠꓬꓹ ꓠꓴ ꓟ ꓥꓳ ꓡꓰ ꓮ ꓟꓶ ꓣꓱꓽ ꓠꓬꓹ ꓠꓴ ꓟ ꓖꓳ ꓟ ꓪꓴꓸ ꓟ ꓥꓳ ꓪꓴꓸ ꓟ꓿ ꓮ ꓕꓽ ꓪꓴꓸ ꓟ ꓗꓸ ꓠꓯꓸ ꓕꓽ ꓢꓲ ꓕꓲ ꓘꓳ ꓪꓴꓸ ꓟ ꓟꓴꓽ ꓖꓪ ꓟ ꓪ ꓧꓶꓽ ꓟꓵ ꓘꓪ ꓒꓴ ꓟꓸ ꓟ ꓕꓲ ꓣꓳ ꓪꓴꓸ ꓟ ꓑ ꓙꓽ ꓢꓲ ꓠꓲ ꓮ ꓥ ꓠꓲ ꓖꓼ ꓔꓲ ꓘꓰ ꓐꓳ ꓚꓱꓹ ꓠꓬꓲ ꓖꓪ ꓠꓲ ꓐꓯ ꓠꓲ ꓮ ꓐꓳ ꓐꓯ ꓥ ꓡꓯꓽ ꓐꓯ ꓢꓲ ꓬꓲ ꓔꓯ ꓠ ꓠꓹ ꓝꓲ ꓕꓽ ꓠꓲ ꓠꓲ ꓡꓰ ꓟ ꓠꓬꓲ ꓩꓴ ꓡ ꓢꓲ ꓠꓲ ꓗꓸ ꓠꓯꓸ ꓕꓽ ꓠꓲ ꓕꓲ ꓘꓳ ꓥ ꓠꓲ ꓙꓽ ꓠꓲ ꓔꓯ ꓡꓴꓽ ꓢꓲ ꓡꓯ ꓕꓲ ꓧꓪ ꓐꓯ ꓕꓽ ꓬꓲ ꓡꓯꓼ ꓟꓽ ꓕꓱ ꓐꓯ ꓢꓲ ꓥ ꓠꓲ ꓠꓴ ꓫꓱ ꓫꓱ ꓕꓲ ꓧꓪ ꓥ ꓠꓲ ꓫꓱ ꓫꓱ ꓕꓲ ꓧꓪ ꓢꓯꓼ ꓕꓲ ꓢꓯꓼ ꓠꓬꓲ ꓙꓲ ꓡꓴꓽ ꓩꓴ ꓫꓵꓽ ꓥꓳ ꓪꓴꓸ ꓟ꓿ ꓮ ꓡꓲ ꓕꓲ ꓧꓪ ꓬꓲ ꓪꓴꓽ ꓥ꓿ ꓕꓽ ꓠꓲ ꓗꓸ ꓠꓯꓸ ꓕꓽ ꓠꓲ ꓕꓲ ꓘꓳ ꓙꓽ ꓠꓲ ꓠꓲ ꓕꓲ ꓘꓳ ꓡꓲ ꓢꓴ ꓟꓴꓽ ꓖꓪ ꓔꓯ ꓮꓽ ꓙꓵ ꓛꓳꓽ ꓥꓪ ꓚꓳ ꓮꓽ ꓙꓵ ꓔꓯ ꓟꓽ ꓥ ꓟꓬꓽ ꓟꓬꓽ ꓠꓬꓲ ꓟ ꓛꓳꓽ ꓥꓪ ꓚꓳ ꓡꓰ ꓐꓳ ꓩꓴ ꓡꓳ ꓫꓵꓽ꓿ ꓮ ꓕꓯ ꓕꓲ ꓧꓪ ꓡꓶꓸ ꓩꓴ ꓡ ꓢꓴ ꓟ ꓐꓳ ꓩꓴ ꓡ ꓢꓴ ꓟ ꓕꓲ ꓘꓳ ꓥ ꓠꓬꓲ ꓛꓲ ꓠꓲ ꓡꓴꓽ ꓫꓵꓽ ꓥꓳ꓿ ꓡꓴꓽ ꓖꓶ ꓡꓴꓽ ꓢꓲ ꓠꓲ ꓗꓪ ꓑꓲ ꓟ ꓖꓶ ꓫꓬꓹ ꓢꓲ ꓡꓯꓽ ꓘꓪ ꓩꓴ ꓫꓵꓽ ꓥꓳ꓿ ꓮ ꓕꓯ ꓪꓴꓸ ꓗꓪ ꓥ ꓠꓬꓲ ꓔꓯ ꓟꓯꓼ ꓢꓲ ꓔ ꓟ ꓟꓽ ꓥ ꓢꓲ ꓕꓲ ꓘꓳ ꓪꓴꓸ ꓡꓰ ꓒꓲꓼ ꓣꓳ ꓫꓵꓽ꓿ ꓞꓲ ꓤ ꓕꓲ ꓣꓳ ꓡ ꓢꓲ ꓟ ꓪꓴꓸ ꓡꓰ ꓔꓬ ꓣꓳ ꓐꓱ ꓫꓵꓽ꓿ ꓮ ꓢꓲ ꓟ ꓮ ꓡꓲ ꓟ ꓔꓯ ꓟꓽ ꓢꓷꓸ ꓪꓴꓸ ꓡꓰ ꓗꓹ ꓕꓽ ꓠꓲ ꓚꓲ ꓚ ꓟꓽ ꓪ ꓢꓲ ꓪꓴꓸ ꓡꓰ ꓡꓴꓽ ꓟꓽ ꓪ ꓣꓳ ꓫꓵꓽ꓿ ꓪꓴꓸ ꓡꓰ ꓠꓲ ꓪꓴꓸ ꓡꓰ ꓟꓽ ꓛꓲ ꓮ ꓟꓶ ꓬꓲ ꓡꓯꓼ ꓚꓱꓼ ꓡ ꓕꓽ ꓠꓲ ꓕꓲ ꓠꓬꓲ ꓠꓲ ꓡꓴꓽ ꓓꓴ ꓥꓳ ꓐꓯ ꓠꓴ ꓟ ꓛꓳꓽ ꓥꓪ ꓚꓱꓹ ꓖꓶ꓿ ꓢꓲꓽ ꓙꓬ ꓠꓲꓹ ꓛꓲ ꓟꓴꓽ ꓖꓪ ꓟ ꓠꓬꓲ ꓕꓱ ꓟ ꓠꓬ ꓮ ꓡꓲ ꓢꓲ ꓜꓯꓻ ꓓꓳ ꓡꓳ ꓫꓵꓽ ꓥ꓾ ꓮ ꓕꓽ ꓮ ꓡꓲ ꓚꓰꓼ ꓓꓳ ꓡꓳ ꓫꓵꓽ ꓥ꓾ ꓕꓱ ꓟ ꓙ ꓖꓴ ꓔꓯ ꓟꓳꓻ ꓔꓯ ꓟꓸ ꓖꓶ ꓓꓴ ꓬꓰ ꓟꓸ ꓒꓽ꓿ ꓠꓬ ꓑꓲ ꓠꓴ ꓣꓳ ꓟꓬ ꓛꓲ ꓡ ꓕꓽ ꓙꓽ ꓠꓲ ꓠꓲ ꓪꓴꓸ ꓡꓰ ꓟꓴꓽ ꓖꓪ ꓟ ꓠꓲ ꓮ ꓠꓹ ꓠꓯ ꓥ ꓖꓪ ꓧꓪ ꓒꓴ ꓟꓴꓽ ꓖꓪ ꓪꓴꓸ ꓔꓶ ꓟꓽ ꓥ꓿ ꓪꓴꓸ ꓔꓶ ꓔꓯ ꓠ ꓠꓹ ꓠ ꓠꓹ ꓢꓲ ꓬꓲ ꓢꓯꓼ ꓟ ꓗꓹ ꓛꓲ ꓗꓹ ꓛꓲ ꓓꓴ ꓔꓯ ꓬꓲ ꓠꓲ ꓣꓴ ꓢꓲ ꓠꓲ ꓬꓲ ꓘꓶꓽ ꓟ ꓠꓲ ꓕꓲ ꓘꓳ ꓳꓸ ꓟ ꓔ ꓔꓲ ꓮꓸ ꓫꓵ ꓟꓽ ꓗꓴꓸ ꓙꓲꓽ ꓡꓰ ꓟꓽ ꓙꓳ ꓫꓵꓽ ꓬꓲ ꓠꓲ ꓓꓵꓽ ꓙꓽ ꓛꓲ ꓡꓳ ꓫꓵꓽ ꓬꓲ ꓘꓶꓽ ꓔꓶ ꓡꓰ ꓐꓳ ꓗꓷ ꓦꓴ ꓫꓬꓼ ꓠꓯ ꓮ ꓕꓽ ꓔꓯ ꓥꓳ ꓐꓯ ꓠꓬ ꓙꓳ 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 ꓩꓴ ꓖꓳ ꓡꓳ ꓡꓳ ꓚ ꓐꓯ ꓓꓴ ꓟ ꓳꓸ ꓟ ꓠꓲ ꓢꓲ ꓓꓲ ꓩ ꓢꓲ ꓙꓽ ꓠꓲ ꓕꓲ ꓧꓪ ꓙꓳ ꓬꓲ ꓪꓽ ꓛꓳꓽ ꓒꓯꓹ ꓕꓲ ꓣꓳ ꓔꓯ ꓔꓲ ꓡꓰ ꓙꓳ ꓖꓰ ꓢꓲ ꓠꓲ ꓩꓴ ꓖꓳ ꓮ ꓕꓯ ꓩꓴ ꓖꓳ ꓡꓳ ꓡꓳ ꓚ ꓙꓳ ꓚ ꓬꓲ ꓢꓲ ꓠꓲ ꓞꓼ ꓐꓳ ꓞꓼ ꓐꓳ ꓟ ꓗꓹ ꓫꓸ ꓔ ꓢꓲ ꓥ ꓟꓽ ꓚ ꓞꓼ ꓐꓳ ꓧꓪ ꓬꓰ ꓐꓯ ꓢꓲ ꓖꓲ ꓣꓳ ꓫꓬꓼ ꓠꓯ ꓮ ꓕꓯ ꓟ ꓡꓰ ꓖꓲ ꓕꓽ ꓖꓳ ꓚꓳ ꓑꓳ ꓖꓲ ꓚꓳ ꓑꓳ ꓡꓰ ꓟꓵ ꓡꓯꓼ ꓡꓳ ꓡꓯꓼ ꓐꓯ ꓓꓳ ꓔꓶ ꓪꓴꓸ ꓗꓪ ꓬꓲ ꓪꓽ ꓔꓴ ꓬꓲ ꓚꓳ ꓟ ꓬꓲ ꓪꓽ ꓜꓽ ꓟꓶ ꓓꓴ ꓟ ꓡ ꓞꓲ ꓡ ꓕꓽ ꓪꓴꓸ ꓗꓪ ꓟꓴꓽ ꓖꓪ ꓕꓲ ꓛꓲ ꓒꓳꓹ ꓩꓴ ꓡꓳ ꓫꓵꓽ ꓠꓲ ꓮ ꓡꓲ ꓫꓵꓽ ꓥꓳ꓿ ꓮ ꓕꓽ ꓠꓲ ꓮꓽ ꓘꓶꓸ ꓔꓬ ꓫꓸ ꓟ ꓦꓬꓼ ꓠꓬꓲ ꓥ ꓡꓳ ꓐꓯ ꓓꓴ ꓟ ꓮꓽ ꓘꓶꓸ ꓔꓬ ꓫꓸ ꓟ ꓦꓬꓼ ꓠꓬꓲ ꓥ ꓡꓳ ꓐꓹ ꓐꓽꓳ ꓐꓯ ꓓꓴ ꓟ ꓠꓲ ꓥ ꓔꓯ ꓟꓵꓽ ꓒ ꓡ ꓚꓴ ꓟ ꓬꓲ ꓐꓶ ꓤ ꓡ ꓔ ꓪꓴꓸ ꓕꓲ ꓠꓬꓲ ꓟ ꓐꓳ ꓫꓵꓽ ꓥꓳ ꓬꓲ ꓠꓲ ꓮ ꓢꓲ ꓠꓲ ꓪꓴꓸ ꓕꓲ ꓠꓬꓲ ꓟ ꓐꓳ ꓢꓲ ꓠꓲ ꓬꓲ ꓖꓶ ꓪꓴꓸ ꓟ ꓥ ꓐꓶ ꓤ ꓟ ꓑ ꓙꓽ ꓬꓲ ꓕꓽ ꓪꓴꓸ ꓡꓰ ꓐꓳ ꓢꓲ ꓠꓲ ꓪꓴꓸ ꓟ ꓪꓴꓸ ꓟ ꓬꓲ ꓪꓴꓸ ꓖꓪ ꓓꓴ ꓟ ꓠꓲ ꓪꓴꓸ ꓗꓪ ꓥ ꓥ ꓓꓳꓽ ꓠꓬꓲ ꓟ ꓗꓪ ꓮ ꓑ ꓐꓴ ꓦꓬ ꓓꓳꓽ ꓠꓬꓲ ꓟ ꓗꓪ ꓬꓲ ꓠꓲ ꓪꓴꓸ ꓟ ꓖꓪ ꓡ ꓕꓽ ꓞꓳ ꓤ ꓓꓴ ꓫꓬꓼ ꓫꓵꓽ ꓥꓳ ꓫꓬꓼ ꓠꓯ ꓖꓯ ꓮ ꓐꓯ ꓟ ꓒꓳꓹ ꓠꓴ ꓔꓯ ꓪꓴꓸ ꓗꓪ ꓡ ꓛꓳ ꓐꓶ ꓤ ꓠꓴ ꓟ ꓠꓲ ꓑꓲ ꓠꓲ ꓜꓳꓽ ꓟ ꓮ ꓡꓲ ꓗꓹ ꓣꓱ ꓢꓲ ꓐꓶ ꓤ ꓣꓱ ꓫꓬꓼ ꓳ ꓟ ꓠꓽ ꓠꓲ ꓥ ꓛꓳꓽ ꓒꓯꓹ ꓣꓳ ꓔ ꓥ ꓠꓬꓲ ꓫꓵꓸ ꓠꓽ ꓠꓲ ꓮꓸ ꓔꓳꓸ ꓟ ꓥ ꓕꓽ ꓪꓳ ꓫꓵꓽ ꓛꓳꓽ ꓒꓯꓹ ꓠꓯ ꓮ ꓗꓪ ꓖꓶ ꓕꓲ ꓓꓶꓽ ꓖꓶ ꓗꓹ ꓫꓵꓽ ꓖꓶ ꓕꓲ ꓓꓶꓽ ꓖꓶ ꓗꓹ ꓔꓳꓸ ꓫꓵꓽ ꓥ ꓖꓶ ꓬꓲ ꓪꓽ ꓚ ꓕꓲ ꓦꓬꓼ ꓡꓰ ꓡꓰ ꓔ ꓗꓹ ꓣꓳ ꓫꓬꓼ ꓠꓯ ꓬꓲ ꓪꓽ ꓠꓲ ꓡ ꓧꓪꓽ ꓤ ꓔꓪ ꓠꓬꓹ ꓥ ꓠꓯ ꓚꓲ ꓚꓬ ꓔꓪ ꓠꓬꓹ 67 ꓘꓳꓼ ꓟ ꓔꓯ 8 ꓦ ꓟ ꓔꓯ ꓠꓲ ꓢꓴ ꓜꓲꓼ ꓓꓴ ꓕꓲ ꓟ ꓬꓰ ꓟꓵꓽ ꓒ ꓜꓲꓼ ꓣꓳ ꓓꓰ ꓮ ꓢꓲ ꓠꓲ ꓬꓲ ꓟꓶꓽ ꓕꓲ ꓠꓬꓲ ꓟ ꓗꓪ ꓠꓲ ꓬꓲ ꓪꓽ ꓑꓯꓹ ꓦꓲ ꓓꓴ ꓬꓰ ꓥ ꓐꓯ ꓟ ꓑ ꓙꓽ ꓣꓳ ꓫꓬꓼ ꓠꓯ ꓮ ꓠꓯ ꓥ ꓜꓲ ꓟ ꓠꓲ ꓤ ꓖꓳ ꓡꓱ ꓥꓳ ꓫꓬꓼ ꓠꓲ ꓬꓰ ꓑꓯꓹ ꓟ ꓔꓴ ꓬꓲ ꓡꓯ ꓐꓯ ꓢꓲ ꓠꓲ ꓥ ꓜꓲ ꓟ ꓠꓲ ꓖꓲ ꓡꓯ ꓐꓯ ꓢꓲ ꓠꓲ ꓪꓴꓸ ꓧꓳ ꓫꓬꓼ ꓠꓯ ꓮ ꓕꓽ ꓣꓳ ꓔ ꓕꓲ ꓣꓳ ꓥ ꓕꓲ ꓣꓳ ꓮ ꓕꓽ ꓮ ꓠꓱ ꓕꓽ ꓔꓴ ꓗꓪ ꓠꓬ ꓙꓽ ꓤ ꓒꓲ-ꓕꓱ ꓬꓲ ꓠꓬꓲ ꓤ ꓮ ꓘꓰ ꓟ ꓥ ꓠꓬꓲ ꓟ ꓬ-ꓗꓴ ꓥ ꓠꓴ ꓢ ꓣꓳ ꓟ ꓡꓰ ꓢ ꓫꓵ ꓡꓰ ꓖꓲ ꓣꓳ ꓫꓬꓼ ꓠꓯ ꓮ ꓕꓽ ꓖꓲ ꓕꓽ ꓠꓲ ꓮ ꓟ ꓔꓯ ꓐꓯ ꓓꓴ ꓟ ꓠꓲ ꓮ ꓙꓬ ꓖꓴ ꓕꓲ ꓫꓵ ꓟꓳ ꓡ ꓡꓰ ꓟ ꓢꓲ ꓠꓲ ꓚꓬꓹ ꓟꓲ ꓔꓶ ꓟꓳ ꓡ ꓐꓯ ꓐꓶ ꓓꓴ ꓛꓲ ꓟꓳ ꓡ ꓐꓯ ꓐꓶ ꓓꓴ ꓡ ꓛꓴ ꓟ ꓗꓷ ꓔꓯꓹ ꓞꓲ ꓡꓯ ꓐꓯ ꓢꓲ ꓔꓯꓹ ꓣꓳ ꓫꓵ ꓮ ꓕꓽ ꓙꓳ ꓛꓲ ꓕꓽ ꓠꓲ ꓬꓲ ꓪꓽ ꓖꓶ ꓬꓲ ꓟ ꓪꓽ ꓘꓴ ꓙꓲ ꓟ ꓬꓲ ꓠꓬ ꓐꓶ ꓮ ꓢꓲ ꓥ ꓠꓴ ꓟ ꓖꓶ ꓗꓪ ꓡꓰ ꓟꓽ ꓪꓴꓸ ꓤ ꓖꓰ ꓢꓴ ꓡꓰ ꓙꓽ ꓕꓽ ꓠꓲ ꓪꓴꓸ ꓗꓪ ꓟꓸ ꓒ ꓟꓸ ꓒ ꓟ ꓦꓲ ꓢꓲ ꓟ ꓟ ꓠꓲ ꓥ ꓔꓯ ꓟꓳ ꓔꓯ ꓐꓹ ꓐꓲ ꓠꓴ ꓗꓹ ꓡ ꓥ ꓐꓯ ꓗꓹ ꓡꓳ ꓟ ꓐꓯ ꓗꓴ ꓞꓹ ꓮ ꓠꓯ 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 ꓐꓯ ꓦꓲ ꓗꓪ ꓕꓲ ꓑ ꓡꓯ ꓢꓲ ꓮ ꓙꓲ ꓓꓳ ꓗꓹ ꓢꓲ ꓡꓯ ꓐꓯ ꓮ ꓣꓳ ꓗꓪ ꓖꓲ ꓢ ꓙꓲ ꓟ ꓓꓳ ꓬꓲ ꓕꓽ ꓠꓲ ꓬꓴ-ꓔ ꓠꓲ ꓡ ꓛꓴ ꓟ ꓠꓲ ꓬꓲ ꓠꓲ ꓑꓱꓸ ꓔꓳ ꓢꓲ ꓗꓹ ꓙꓳ ꓛꓬ ꓦꓲ ꓐꓷ꓿ ꓮ ꓕꓽ ꓠꓲ ꓪꓴꓸ ꓗꓪ ꓗꓹ ꓙꓳ ꓛꓬ ꓦꓲ ꓕꓽ ꓠꓲ ꓤ ꓖꓴ ꓡꓯ ꓕꓲ ꓣꓳ ꓡ ꓢꓲ ꓠꓲ ꓤ ꓖꓴ ꓡꓯ ꓟ ꓠꓲ ꓫꓬꓹ ꓔ ꓫꓬꓹ ꓔ ꓬꓰ ꓠ ꓬꓰ ꓤ ꓠꓴ ꓟꓳꓸ ꓠ ꓟꓳꓸ ꓡꓰ ꓗꓷ ꓛꓬ ꓘꓶꓽ ꓟꓽ ꓙꓱ꓿ ꓮ ꓤ ꓛꓬ ꓘꓶꓽ ꓟꓽ ꓙꓱ ꓠ ꓕꓲ ꓢꓰ-ꓩ-ꓔꓲ ꓟꓽ ꓖꓶ ꓠꓲ ꓒꓴ ꓦꓲ ꓢꓲ ꓡꓰ ꓛꓬ ꓦꓲ ꓐꓴ ꓡꓯ꓿ ꓮ ꓕꓯ ꓬꓴ-ꓔ ꓠꓲ ꓟꓽ ꓢꓷ ꓮ ꓕꓯ ꓬꓲ ꓠꓽ ꓠꓲ ꓪꓴꓸ ꓗꓪ ꓚꓳ ꓮ ꓙꓬ ꓓꓳ ꓢꓲ ꓠꓲ ꓗꓪ ꓮ ꓑ ꓐꓴ ꓚ ꓖꓲ ꓓꓴ ꓬꓰ ꓠꓯ ꓮ ꓐ ꓖꓶ ꓗꓪ ꓮ ꓑ ꓐꓴ ꓚ ꓢꓯꓼ ꓔ ꓔ ꓢꓯꓼ ꓠꓲ ꓮ ꓕꓯ ꓮ ꓑ ꓐꓴ ꓚ ꓖꓲ ꓓꓴ ꓬꓰ ꓕꓯ ꓮ ꓡꓲ ꓖꓬ ꓕꓯ ꓠꓲ ꓟꓶ ꓦ ꓟ ꓖ ꓔꓲ ꓤꓯꓼ ꓡ ꓟ ꓮ ꓡꓲ ꓔ ꓕꓯ ꓮꓸ ꓫꓵ ꓪꓴꓸ ꓗꓪ ꓐꓯ ꓢꓯꓼ ꓒ ꓟ ꓦꓲ ꓢꓲ ꓟ ꓟ ꓠꓲ ꓕꓲ ꓘꓳ ꓥ ꓔꓯ ꓟꓳ ꓐꓴ ꓢꓲ ꓬꓲ ꓪꓽ ꓠꓲ ꓜꓽ ꓚ ꓠꓬꓲ ꓣꓳ ꓫꓬ ꓠꓯ ꓦꓬꓼ ꓑ ꓑꓯꓼ ꓟ ꓬꓲ ꓓꓴ ꓣꓳ ꓫꓬ ꓠꓲ ꓮ ꓕꓯ ꓥ ꓔꓯ ꓟꓳ ꓕꓯ ꓐꓹ ꓐꓲ ꓐꓴ ꓠꓴ ꓪꓽ ꓗꓷ ꓗꓹ ꓡ ꓥ ꓐꓯ ꓥꓳ ꓟ ꓥ ꓠꓴ ꓗꓷ ꓗꓹ ꓡꓳ ꓟ ꓐꓯ ꓢꓲ ꓥ ꓗꓷ ꓕꓲ ꓡꓰ ꓒꓳꓹ ꓢꓲ ꓧꓪ ꓧꓪ ꓐꓯ ꓢꓲ ꓕꓲ ꓕꓲ ꓐꓯ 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 ꓠꓬꓹ ꓕꓽ ꓬꓲ ꓖꓶ ꓮꓽ ꓔꓲꓸ ꓤ ꓛꓱꓼ ꓐꓴ ꓢꓲ ꓠꓲ ꓠꓬ ꓡꓯꓼ ꓠꓬꓲ ꓟ ꓬꓲ ꓕꓲ ꓟ ꓔꓯ ꓖꓶ ꓚꓵꓹ ꓪ ꓬꓲ ꓕꓽ ꓕꓽ ꓥ ꓔꓯ ꓕꓲ ꓕꓳꓼ ꓕꓳ ꓗꓪ ꓠꓲ ꓖꓴ ꓠꓬꓲ ꓕꓱ ꓥꓪ ꓐꓶ ꓗꓷ ꓡꓳ ꓫꓵꓽ ꓦꓲ ꓟ ꓮ ꓕꓯ ꓡꓰ ꓐꓶ ꓩꓴ ꓡ ꓕꓽ ꓠꓲ ꓥ ꓠꓲ ꓕꓲ ꓕꓳꓼ ꓗꓪ ꓚꓳ ꓡꓳ ꓚꓳ ꓡꓳ ꓢ ꓬꓲ ꓪꓽ ꓐꓯ ꓕꓯ ꓢ ꓧꓪ ꓛꓲ ꓚꓳ ꓣꓳ ꓐꓯ ꓮ ꓣꓳ ꓗꓪ ꓚꓳ ꓥ ꓠꓲ ꓮ ꓕꓲ ꓑ ꓠꓲ ꓟꓽ ꓕꓳ ꓪ ꓦꓲ ꓟ ꓔꓲ ꓐꓶ ꓡ ꓤꓯꓼ ꓡ ꓕꓽ ꓠꓲ ꓫꓵꓽ ꓡ ꓥꓳ ꓡꓰ ꓖꓶ ꓟꓽ ꓫꓬꓹ ꓤ ꓮ ꓐ ꓔꓯ ꓕꓲ ꓙꓱ ꓟꓳ ꓪ ꓠꓽ ꓟ ꓟꓳ ꓪ ꓠꓽ ꓟ ꓐꓯ ꓢꓲ ꓪꓽ ꓘꓴ ꓦꓲ ꓬꓲ ꓪꓽ ꓪꓽ ꓘꓴ ꓟ ꓗꓪ ꓔꓷꓹ ꓡ ꓬꓰ ꓪꓴꓸ ꓫꓬꓹ ꓠꓯ ꓮ ꓕꓯ ꓬꓴ-ꓔ ꓠꓲ ꓗꓪ ꓠꓲ ꓡ ꓛꓴ ꓖꓶ ꓶꓻ ꓩꓴ ꓪ ꓪ ꓘꓴ ꓡꓳ ꓫꓵꓽ ꓮ ꓕꓯ ꓠꓲ ꓕꓽ ꓟꓲ ꓠꓲ ꓧꓶꓸ ꓙꓰ ꓟꓳ ꓣꓳ ꓫꓵꓽ ꓮ ꓕꓯ ꓠꓲ ꓥ ꓠꓲ ꓢꓲꓽ ꓟ ꓕꓲ ꓕꓲ ꓓꓳ ꓕꓽ ꓠꓲ ꓐꓯ ꓞꓲ ꓟ ꓢꓲ ꓡꓲ ꓗꓹ ꓕꓽ ꓠꓲ ꓕꓽ ꓟꓲ ꓠꓲ ꓠꓲ ꓬꓲ ꓪꓽ ꓕꓽ ꓠꓲ ꓫꓵꓽ ꓐꓯ ꓬꓲ ꓪꓽ ꓜꓴ ꓟ ꓖꓶ ꓪꓽ ꓘꓴ ꓠꓬꓹ ꓐꓴ ꓢꓲ ꓠꓲ ꓮ ꓕꓽ ꓡꓰ ꓢꓲꓽ ꓟ ꓟꓳ ꓕꓽ ꓕꓽ ꓟꓲ ꓖꓶ ꓠꓬꓲ ꓟꓳ ꓒꓬꓱꓼ ꓙꓱ ꓕꓲ ꓕꓳ ꓔꓷꓹ ꓡ ꓢꓲ ꓥ ꓔꓯ ꓙꓳ ꓟꓶ ꓛꓬ ꓬꓲ ꓔ ꓓꓳꓽ ꓠꓬꓹ ꓝꓲ ꓡꓳ ꓫꓵꓽ ꓮ ꓕꓯ ꓟꓶ ꓛꓬ ꓡꓰ ꓓꓳꓽ ꓠꓬꓹ ꓕꓽ ꓠꓲ ꓞꓳ ꓣꓳ ꓔꓯ ꓪꓽ ꓘꓴ ꓠꓽ ꓬꓲ ꓢꓲ ꓗꓪ ꓚꓬ ꓚꓳ ꓡ ꓕꓽ ꓠꓲ ꓮ ꓠꓯ ꓥ ꓖꓶ ꓮ ꓕꓽ ꓠꓲ ꓮ ꓒ ꓣꓳ ꓫꓱ ꓧꓶ ꓙꓰ ꓡ ꓬꓲ ꓗ ꓛꓲ ꓡꓶ ꓛꓲ ꓡꓶ ꓠꓴ ꓚꓬ ꓚꓬ ꓮ ꓔ ꓟ ꓮ ꓕꓯ ꓦꓬ ꓞꓲ ꓮ ꓐ ꓔꓯ ꓐꓯ ꓮ ꓐ ꓔꓯ ꓘꓴ ꓠꓬ ꓐꓯ ꓕꓯ ꓮ ꓐ ꓔꓯ ꓘꓴ ꓡ ꓢꓲ ꓮ ꓐ ꓗꓷ ꓔꓷꓹ ꓛꓲ ꓡ ꓕꓯ ꓠꓲ ꓮ ꓐ ꓗꓷ ꓛꓲ ꓡꓶ ꓛꓲ ꓡꓶ ꓢꓲ ꓛꓬ ꓢꓲ ꓛꓬ ꓡꓰ ꓕꓱ ꓠꓬ ꓠꓯ ꓮ ꓢꓲ ꓠꓲ ꓦꓬ ꓞꓲ ꓠꓲ ꓟ ꓟ ꓬꓲ ꓢꓲ ꓗꓷ ꓔꓷꓹ ꓛꓲ ꓡ ꓮ ꓕꓯ ꓠꓲ ꓮ ꓪ ꓐꓯ ꓠꓲ ꓮ ꓑ ꓚ ꓧꓳꓽ ꓡꓯ ꓐꓯ ꓢꓲ ꓠꓲ ꓪꓴꓸ ꓗꓪ ꓣꓳ ꓟꓬ ꓗꓷ ꓮ ꓡꓯ ꓗꓹ ꓘꓶꓽ ꓟ ꓟꓶ ꓥ ꓕꓲ ꓕꓳ ꓓꓶꓽ ꓩꓴ ꓡ ꓢꓲ ꓗꓹ ꓘꓶꓽ ꓟ ꓕꓲ ꓟ ꓣꓴ ꓩꓴ ꓡ ꓢꓲ ꓟ ꓕꓲ ꓢ ꓚꓰꓹ ꓩꓴ ꓡ ꓢꓲ ꓥ ꓔꓯ ꓠꓬ ꓮ ꓑ ꓐꓴ ꓚ ꓧꓳꓽ ꓡꓳ ꓫꓵ꓿ ꓮ ꓕꓯ ꓮ ꓑ ꓔꓯ ꓚ ꓛꓲ ꓕꓽ ꓠꓲ ꓮ ꓑ ꓔꓯ ꓐꓯ ꓟ ꓬꓲ ꓕꓽ ꓠꓲ ꓮ ꓑ ꓠꓲ ꓓꓳ ꓡ ꓪ꓿ ꓓꓳ ꓡ ꓢꓲ ꓬꓲ ꓖꓶ ꓮ ꓡꓲ ꓬꓲ ꓠꓹ ꓡ ꓕꓯ ꓠꓲ ꓐꓯ ꓞꓲ ꓟ ꓬꓲ ꓩꓴ ꓡ꓿ ꓮ ꓕꓯ ꓠꓲ ꓳ ꓠꓲ ꓖꓴ ꓟ ꓔꓯ ꓜꓲ ꓬꓰ ꓐꓷ ꓠꓲ ꓖꓴ ꓟ ꓖꓶ ꓘꓱ ꓐꓷ꓿ ꓮ ꓡꓲ ꓐꓯ ꓠꓲ ꓕꓲ ꓟ ꓔꓯ ꓢꓲ ꓫꓬ ꓝꓲ ꓢꓲ ꓠꓽ ꓔ ꓥ꓿ ꓔꓯ ꓫꓵ ꓠꓬꓲ ꓟ ꓬꓲ ꓠꓽ ꓔ ꓥ ꓐꓯ ꓢꓲ ꓠꓲ ꓬꓲ ꓕꓲ ꓗꓳ ꓦꓲ ꓘꓪ ꓡꓻ ꓢꓲ ꓠꓲ ꓠꓯ ꓞꓲ ꓮ ꓡꓲ ꓐꓶ ꓠ ꓞꓲ ꓓꓴ ꓠꓯ ꓞꓲ ꓟ ꓟꓶ ꓥ꓿ ꓮ ꓟ ꓔꓯ ꓡ ꓢꓲ ꓠꓲ ꓮ ꓡꓲ ꓬꓲ ꓛꓬ ꓟ ꓒꓴ ꓒꓴ ꓔꓳ ꓫꓵ ꓮ ꓡꓲ ꓔꓯ ꓡ꓿ ꓮ ꓕꓯ ꓚꓬ ꓚꓬ ꓡꓰ ꓔꓳ ꓫꓵ ꓕꓲ ꓪꓴ ꓫꓵ ꓕꓲ ꓟ ꓖꓶ ꓔꓯ ꓡ꓿ ꓕꓲ ꓫꓵ ꓮ ꓕꓯ ꓚꓬ ꓚꓬ ꓪ ꓔꓯ ꓠꓲ ꓮ ꓡꓲ ꓬꓲ ꓟ ꓞꓳ ꓢꓲ ꓠꓲ ꓮ ꓟ ꓐꓶ ꓠ ꓞꓲ ꓓꓴ ꓬꓲ ꓪꓴ ꓟ ꓔꓯ ꓡꓰ ꓬꓲ ꓟ ꓡꓰ ꓔꓲ ꓩꓴ ꓢꓲ ꓠꓲ ꓔꓴ ꓗꓪ ꓗꓷ ꓩꓴ ꓔꓴ ꓡꓳ ꓫꓬ ꓠꓯ ꓐꓶ ꓠ ꓓꓴ ꓟ ꓗꓪ ꓬꓲ ꓠꓬꓲ ꓟ ꓗꓪ ꓮ ꓗꓪ ꓗꓷ ꓢꓲ ꓪ ꓟ ꓬꓲ ꓟ ꓕꓲ ꓕꓲ ꓪ ꓟ ꓠꓲ ꓞꓲ ꓩꓴ ꓓꓴ ꓪꓰ ꓫꓵ꓿ ꓮ ꓠꓬꓲ ꓠꓽ ꓡꓰ ꓢꓯꓼ ꓮ ꓕꓯ ꓪ ꓕꓲ ꓑ ꓟ ꓟ ꓠꓽ ꓔꓯ ꓔꓯ ꓪ ꓔ ꓪ ꓕꓲ ꓑ ꓟ ꓪ ꓕꓲ ꓑ ꓟ ꓔꓯ ꓮ ꓕꓯ ꓪ ꓡꓰ ꓖꓶ ꓮ ꓠꓲ ꓚꓬ ꓚꓬ ꓪ ꓕꓲ ꓗꓷ ꓩꓴ ꓡ ꓕꓯ ꓠꓲ ꓚꓬ ꓚꓬ ꓟ ꓠꓲ ꓖꓴ ꓟ ꓕꓲ ꓡꓰ ꓐꓶ ꓘꓱ ꓟ ꓔꓯ ꓜꓲ ꓬꓲ ꓕꓽ ꓠꓲ ꓚꓵ ꓚꓵ ꓠꓽ ꓡꓳ ꓫꓵ꓿ ꓮ ꓡ ꓐꓯ ꓖꓴ ꓕꓽ ꓳ ꓳ ꓐꓯ ꓳ ꓳ ꓐꓯ ꓢꓲ ꓢꓲ ꓕꓲ ꓗꓳ ꓡꓯꓼ ꓟꓲ ꓮ ꓔꓲ ꓡ ꓢꓲ ꓢꓲ ꓕꓲ ꓗꓳ ꓬꓲ ꓠꓬꓲ ꓟ ꓖꓼ ꓧꓪ ꓠꓬ ꓖꓼ ꓧꓪ ꓕꓲ ꓠꓽ ꓕꓲ ꓖꓼ ꓧꓪ ꓕꓽ ꓧꓪ ꓟꓳ ꓢꓲ ꓬꓲ ꓠꓬꓲ ꓟ ꓕꓲ ꓗꓳ ꓡꓰ ꓔꓲ ꓢꓷ ꓩꓴ ꓡ ꓕꓽ ꓗꓳ ꓛꓬ ꓕꓲ ꓢꓷ ꓓꓳ ꓩꓴ ꓡ ꓮ ꓕꓯ ꓩꓴ ꓡ ꓡꓰ ꓚꓵ ꓮ ꓡꓲ ꓚꓵ ꓡꓲ ꓥꓪ ꓧꓪ ꓛꓲ ꓡꓰ ꓬꓲ ꓡꓳ ꓫꓵ ꓠꓲ ꓮ ꓕꓯ ꓬꓲ ꓟꓶ ꓠꓽ ꓠꓲ ꓕꓲ ꓗꓳ ꓞꓳ ꓤ ꓟ ꓖꓶ ꓬꓴ ꓔ ꓖꓶ ꓥꓴ ꓫꓬ ꓠꓯ ꓮ ꓕꓯ ꓬꓴ ꓔ ꓥꓴ ꓮ ꓕꓯ ꓤ ꓟꓶ ꓤ ꓪ ꓔꓯ ꓜꓲ ꓟ ꓠꓬ ꓘꓶ ꓥꓪ ꓠꓯ ꓮ ꓕꓯ ꓫꓵꓻ ꓡ ꓥꓳ ꓫꓵꓻ ꓡ ꓥꓳ ꓐꓯ ꓠꓬꓲ ꓪ ꓫꓬ ꓠꓯ ꓮ ꓕꓯ ꓮ ꓕꓯ ꓠꓲ ꓮ ꓑ ꓠꓬ ꓠꓲ ꓮ ꓞꓳ ꓤ ꓟ ꓮ ꓡꓲ ꓔꓲ ꓔ ꓕꓽ ꓠꓲ ꓐꓯ ꓢꓲ ꓠꓲ ꓪꓽ ꓫꓵ ꓥꓳ ꓤ ꓓꓶ ꓫꓵ ꓮ ꓕꓯ ꓮ ꓡꓯ ꓟꓴꓽ ꓖꓪ ꓢꓯꓼ ꓓꓳ ꓡ ꓥ ꓢꓲ ꓕꓲ ꓟ ꓔꓲ ꓤ ꓤ ꓠꓬꓲ ꓡꓯ ꓐꓯ ꓢꓲ ꓟꓶ ꓟ ꓔꓯ ꓠꓬꓲ ꓛꓱꓽ ꓠꓬꓲ ꓔꓲ ꓙꓵꓽ ꓢꓲ ꓕꓲ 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 ꓩꓴ ꓛꓰ ꓩꓴ ꓛꓰ ꓙꓲ ꓔ ꓪ ꓡꓰ ꓕꓲ ꓙꓲ ꓩꓴ ꓡꓳ ꓫꓬ ꓠꓯ ꓠꓲ ꓖꓶ ꓮ ꓕꓽ ꓳ ꓟꓴꓽ ꓖꓪ ꓢꓯꓼ ꓔꓬ ꓟꓽ ꓓꓳ ꓡ ꓐꓷ ꓐꓯ ꓮ ꓕꓽ ꓮ ꓕꓽ ꓠꓲ ꓪꓴꓸ ꓡꓰ ꓬꓲ ꓓꓳ ꓫꓵꓽ ꓥꓳ ꓐꓯ ꓮ ꓕꓽ ꓠꓲ ꓕꓲ ꓘꓳ ꓞꓳ ꓡ ꓮ ꓕꓽ ꓠꓲ ꓠꓯꓸ ꓐꓯ ꓡꓰ ꓟꓽ ꓙꓳ ꓠꓯ ꓞꓲꓼ ꓠꓽ ꓠꓲ ꓐꓯ ꓪꓴꓸ ꓡꓰ ꓖꓶ ꓠꓲ ꓦꓬꓼ ꓕꓲ ꓘꓳ ꓦꓲ ꓘꓪ ꓓꓵ ꓬꓰ ꓕꓲ ꓘꓳ ꓓꓳ ꓡ ꓕꓽ ꓠꓲ ꓮ ꓠꓱ ꓕꓽ ꓒꓯ-ꓠꓯ-ꓢꓲ-ꓡꓲ ꓟ ꓟꓶ ꓥ꓿ ꓒꓯ-ꓠꓯ-ꓢꓲ-ꓡꓲ ꓟ ꓙꓽ ꓑ ꓟꓶ ꓙꓽ ꓚꓳ ꓫꓬꓼ ꓐꓯ ꓢꓲ ꓠꓲ ꓕꓽ ꓟ ꓠꓲ ꓙꓲˍ ꓟꓽ ꓙꓲˍ ꓖꓶ ꓥ ꓟꓽ ꓢꓷꓸ꓿ ꓥ ꓡꓯꓸ ꓡ ꓟꓲ ꓟꓽ ꓠ ꓥ ꓕꓽ ꓟ ꓮꓽ ꓟꓸ ꓘꓽ ꓟꓽ ꓠ ꓕꓽ ꓟ ꓠꓲ ꓮ ꓡꓲ ꓖꓶ ꓪꓽ ꓘꓴ ꓢꓲ ꓕꓴ ꓓꓴ ꓥꓳ꓿ ꓪꓽ ꓘꓴ ꓢꓲ ꓕꓴ ꓕꓯ ꓪꓴ-ꓢ ꓠꓲ ꓙꓲ ꓡ ꓝꓲ ꓥꓳ ꓐꓯ ꓢꓲ ꓠꓲ ꓮ ꓠꓱ ꓙꓽ ꓑ ꓟꓶ ꓙꓽ ꓚꓳ ꓫꓵꓽ ꓬꓲ ꓦꓬꓼ ꓠꓬꓲ ꓖꓴ ꓐ꓿ ꓬꓲ ꓦꓬꓼ ꓠꓬꓲ ꓖꓴ ꓢ ꓞꓲ ꓮ ꓡꓲ ꓖꓴ ꓣꓴ ꓫꓬ ꓠꓯ꓿ ꓮ ꓟ ꓕꓲ ꓕꓱ ꓡꓰ ꓗꓹ ꓩꓴ ꓡ꓾ ꓮ ꓡꓲ ꓕꓲ ꓕꓱ ꓡꓰ ꓗꓹ ꓡ꓿ ꓮ ꓟꓶ ꓕꓲ ꓑ ꓠꓴ ꓟꓽ ꓠ꓾ ꓮ ꓡꓲ ꓦꓬꓼ ꓚ ꓕꓲ ꓠꓽ ꓕꓯ ꓠꓲ ꓠꓴ ꓘꓳꓼ ꓠꓽ ꓪꓴꓸ ꓔꓴ ꓡ ꓥꓳ ꓐꓯ꓿ ꓢꓯꓸ ꓕꓵꓼ ꓟ ꓕꓲ ꓪꓽ ꓔꓳ ꓫꓵꓽ ꓕꓲ ꓟ ꓔꓯ ꓡ꓿ ꓮꓽ ꓘꓶꓸ ꓘꓳꓼ ꓠ ꓡꓳ ꓐꓯ ꓕꓯ ꓕꓲ ꓟ ꓔꓯ ꓕꓲ ꓟ ꓔꓯ ꓘꓳꓼ ꓦ꓿ ꓮꓽ ꓘꓶꓸ ꓜꓲꓽ ꓟꓽ ꓓ ꓐꓯ ꓕꓯ ꓮꓽ ꓘꓶꓸ ꓘꓳꓼ ꓕꓲ ꓟ ꓬꓲ ꓟꓽ ꓘꓳꓼ ꓠꓯ ꓞꓲꓼ ꓟ ꓕꓲ ꓟ ꓥꓳ ꓟꓽ ꓐꓯ ꓢꓲ ꓠꓲ ꓥ ꓔꓯ ꓪꓴꓸ ꓡꓰ ꓘꓳꓼ ꓞꓲ ꓡꓳ ꓫꓬ ꓠꓯ꓿ ꓮ ꓕꓽ ꓠꓲ ꓮ ꓐꓶ ꓐꓯ ꓢꓲ ꓥ ꓖꓶ ꓪꓴꓸ ꓡꓰ ꓐꓯ ꓠꓲ ꓐꓯ ꓢꓲ ꓟ ꓪꓴꓸ ꓡꓰ ꓛꓬ ꓦ꓿ ꓮ ꓕꓽ ꓣꓳ ꓟꓬ ꓠꓲ ꓮꓽ ꓘꓶꓸ ꓗꓹ ꓛꓲ ꓠꓲ ꓟ ꓠꓲ ꓥ ꓘꓶꓸ ꓠꓲꓹ ꓘꓪ ꓫꓸ ꓠꓲ ꓟ ꓠꓲ ꓞꓳ ꓤ ꓟ ꓠꓽ ꓐꓯ ꓕꓯ ꓠꓲ ꓕꓲ ꓘꓹ ꓕꓲ ꓡꓱ ꓪꓴꓸ ꓡꓰ ꓣꓱꓻ ꓡ ꓢꓲ ꓟꓴꓽ ꓖꓪ ꓖꓪ ꓠꓲ ꓪꓽ ꓘꓴ ꓠꓲ ꓪꓴꓸ ꓡꓰ ꓬꓰ ꓫꓵ ꓟꓸ ꓟꓲ ꓚ ꓠꓲ ꓪꓴꓸ ꓡꓰ ꓬꓰ꓿ ꓮ ꓕꓽ ꓪꓴꓸ ꓡꓰ ꓬꓰ ꓕꓽ ꓠꓲ ꓜꓲꓽ ꓓꓻ ꓪꓴꓸ ꓫꓵ꓿ ꓪꓴꓸ ꓡꓰ ꓬꓰ ꓕꓽ ꓥꓳ ꓡꓯ ꓙꓽ ꓠꓲ ꓡ ꓢꓲ ꓠꓲ ꓮꓽ ꓘꓶꓸ ꓔꓬ ꓫꓸ ꓟ ꓟꓴꓽ ꓖꓪ ꓪꓴꓸ ꓟ ꓐꓳ ꓐꓯ ꓓꓴ ꓟ ꓐꓳ ꓐꓯ ꓓꓴ ꓟ ꓟ ꓖꓪ ꓡ ꓫꓵ꓿ ꓬꓲ ꓪꓴꓸ ꓕꓲ ꓘꓳ ꓖꓪ ꓡ ꓓꓴ ꓟ ꓮ ꓕꓯ ꓕꓲ ꓘꓳ ꓫꓬꓸ ꓫꓵ ꓕꓲ ꓘꓳ ꓥꓳ꓿ ꓮꓽ ꓢꓳꓸ ꓡꓰ ꓖꓳ ꓠꓽ ꓓꓴ ꓟ ꓕꓲ ꓘꓳ ꓥꓳ ꓡꓳ꓿ ꓞꓳ ꓤ ꓔꓯ ꓮ ꓢꓲ ꓠꓲ ꓪꓴꓸ ꓡꓰ ꓬꓲ ꓠꓲ ꓠꓲ ꓪꓴꓸ ꓡꓰ ꓟꓴꓽ ꓖꓪ ꓒꓳꓹ ꓦ ꓓꓴ ꓔꓯ ꓪꓴꓸ ꓡꓰ ꓖꓪ ꓮꓽ ꓘꓶꓸ ꓖꓪ ꓗꓴ ꓮ ꓕꓯ ꓛꓲ ꓐꓶ ꓟ ꓗꓹ ꓬꓲ ꓔꓱꓹ ꓕꓲ ꓫꓵ ꓬꓲ ꓠꓲ ꓪꓴꓸ ꓡꓰ ꓒ ꓡ ꓗꓲ ꓟ ꓬꓲ ꓣꓳ ꓠꓯ ꓮ ꓠꓲ ꓙꓽ ꓠꓲ ꓠꓽ ꓠꓲ ꓪꓴꓸ ꓡꓰ ꓟ ꓔꓯ ꓢꓲ ꓟ ꓮꓽ ꓘꓶꓸ ꓓꓻ ꓫꓵ ꓥꓳ꓿ ꓪꓴꓸ ꓡꓰ ꓠꓲ ꓬꓲ ꓠꓲ ꓮꓽ ꓙꓵ ꓪꓴꓸ ꓡꓰ ꓐꓳ ꓫꓬꓼ ꓬꓲ ꓠꓲ ꓐꓳ ꓫꓬꓼ ꓔꓲ ꓥꓳ꓿ ꓮ ꓕꓯ ꓠꓲ ꓪꓴꓸ ꓡꓰ ꓟꓴꓽ ꓖꓪ ꓪꓴꓸ ꓡꓰ ꓟꓴꓽ ꓖꓪ ꓟ ꓖꓪ ꓡ ꓮ ꓕꓯ ꓠꓲ ꓪꓽ ꓟ ꓘꓴ ꓮ ꓕꓯ ꓠꓲ ꓜꓲꓽ ꓓ ꓮ ꓡꓲ ꓬꓲ ꓪꓽ ꓛꓲ ꓙꓵꓹ ꓛꓲ ꓡꓳ ꓐꓯ ꓕꓯ ꓫꓸ ꓠꓲ ꓟꓲ ꓬꓯꓼ ꓠ ꓔꓳ ꓫꓬꓼ ꓐꓯ ꓢꓲ ꓮꓽ ꓙꓵ ꓦꓲ ꓘꓴ ꓡ ꓬꓲ ꓖꓴ ꓕꓯ ꓠꓲ ꓥ ꓕꓲ ꓣꓳ ꓠꓬꓲ ꓕꓯ ꓠꓲ ꓠꓽ ꓘꓳꓼ ꓠꓳ ꓡꓳ꓿ ꓘꓳꓼ ꓠꓽ ꓡ ꓕꓯ ꓕꓲ ꓟ ꓘꓳꓼ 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 ꓡꓰ ꓢꓲ ꓜꓲꓽ ꓠꓬ ꓢ ꓦꓬꓼ ꓕꓲ ꓦꓬꓼ ꓟ ꓥꓳ꓿ ꓮ ꓡꓲ ꓖꓶ ꓜꓲꓽ ꓟꓽ ꓓ ꓬꓲ ꓮ ꓕꓯ ꓠꓽ ꓮ ꓑ ꓬꓲ ꓪꓴꓸ ꓕꓽ ꓮ ꓬꓽ ꓧꓶꓸ ꓙꓰ ꓡ ꓮ ꓬꓽ ꓡ ꓢꓲ ꓕꓲ ꓘꓶꓽ ꓟꓽ ꓚ ꓪꓽ ꓟ ꓘꓴ ꓩꓴ ꓡ ꓮ ꓢꓲ ꓖꓲ ꓬꓴ ꓦꓯꓼ ꓝꓲ ꓠꓲ ꓮ ꓑ ꓕꓲ ꓘꓳ ꓡ꓿ ꓮ ꓑ ꓠꓲ ꓖꓶ ꓮ ꓡꓲ ꓮ ꓡꓲ ꓡꓲ ꓔ ꓐꓯ ꓟ ꓕꓲ ꓘꓶꓽ ꓠ ꓠꓬ ꓮ ꓡꓲ ꓠꓹ ꓐꓯ ꓟ ꓮ ꓡꓲ ꓠꓹ ꓥ ꓐꓯ ꓟ ꓮ ꓡꓲ ꓘꓳ ꓠꓹ ꓕꓲ ꓕꓲ ꓐꓯ ꓖꓳ ꓕ ꓮ ꓕꓯ ꓬꓲ ꓖꓶ ꓪꓽ ꓘꓴ ꓢꓲ ꓖꓲ ꓣꓳ꓿ ꓮ ꓕꓯ ꓠꓻ ꓡꓰ ꓠꓬꓲꓽ ꓙꓲ ꓠꓯꓼ ꓠꓯꓼ ꓠꓬꓲꓽ ꓙꓲ ꓢ ꓙꓲ ꓛꓲ ꓛꓲ ꓡ ꓕꓯ ꓮ ꓡꓲ ꓘꓳ ꓖꓶ ꓪꓴꓸ ꓡꓰ ꓔꓲ ꓘꓳ ꓠꓹ ꓪ ꓫꓬ ꓠꓲ ꓮ ꓔꓯ ꓦꓲ ꓟ ꓠꓹ ꓢꓲ ꓮ ꓡ ꓡ ꓡ ꓡꓰ ꓐꓯ ꓠꓬ ꓕꓽ ꓮ ꓐ ꓔꓯ ꓘꓴ ꓠꓯ ꓥ ꓠꓲ ꓮ ꓐ ꓔꓯ ꓘꓴ ꓕꓽ ꓮ ꓐ ꓖꓶ ꓡꓰ ꓡ꓿ ꓮ ꓢꓲ ꓮ ꓐ ꓡ ꓢꓲ ꓠꓲ ꓮ ꓐ ꓠꓬ ꓠꓲ ꓕꓲ ꓗꓪ ꓫꓵ ꓕꓲ ꓟ ꓬꓲ ꓡ ꓮ ꓐ ꓡ ꓦ ꓢꓲ ꓬꓲ ꓢ ꓟꓸ ꓟꓲ ꓟ ꓛꓳ ꓡꓳ ꓫꓵ ꓢꓲ ꓫꓬ ꓕꓳ ꓟ ꓮ ꓕꓯ ꓟ ꓛꓳ ꓡ ꓕꓯ ꓥ ꓠꓲ ꓓꓵꓽ ꓙ ꓠꓬ ꓮ ꓐ ꓟ ꓕꓳ ꓟ ꓠꓬꓲ ꓟꓬ ꓮ ꓐ ꓡ ꓢ ꓬꓲ ꓢ ꓟꓸ ꓟꓲ ꓟ ꓐꓯ ꓡ ꓕꓽ ꓠꓲ ꓬꓲ ꓠꓬ ꓮ ꓕꓽ ꓡꓲ ꓟ ꓬꓲ ꓔꓲ ꓗꓸ ꓢꓲ ꓡ ꓓꓴ ꓬꓰ ꓛꓲ ꓖꓶ ꓙ ꓟꓶ ꓮ ꓡꓲ ꓔꓲ ꓟ ꓥ ꓓꓳ ꓖꓶ ꓙ ꓟꓶ ꓮ ꓡꓲ ꓥ ꓢꓷ ꓐꓯ ꓢꓲ ꓖꓶ ꓡꓰ ꓖꓶ ꓙ ꓟꓶ ꓠꓬ ꓢꓲ ꓠꓲ ꓖꓳ ꓫꓵ ꓠꓬꓲ ꓫꓵ ꓓꓴ ꓙ ꓟꓬ ꓮ ꓡꓲ ꓓꓵꓽ ꓙ ꓠꓬ ꓮ ꓕꓯ ꓠꓲ ꓬꓲ ꓠꓲ ꓕꓲ ꓘꓳ ꓡꓰ ꓐꓯ ꓡꓳ ꓫꓬ ꓠꓯ ꓮ ꓕꓯ ꓠꓲ ꓮ ꓐ ꓡ ꓦ ꓢꓲ ꓬꓲ ꓢ ꓟꓸ ꓟꓲ ꓟ ꓗꓪ ꓠꓬ ꓡꓰ ꓐꓯ ꓐꓯ ꓕꓽ ꓬꓲ ꓟꓶ ꓕꓲ ꓑꓹ ꓗꓪ ꓪꓴ-ꓢ ꓠꓲ ꓮ ꓣꓳ ꓤ ꓕꓲ ꓟ ꓙꓽ ꓖꓴ ꓦ ꓓꓴ ꓟ ꓟꓸ ꓟꓲ ꓖꓶ ꓮ ꓡꓲ ꓗꓪ ꓕꓲ ꓕꓳ ꓐꓯ ꓩꓴ ꓡ꓿ ꓮ ꓕꓯ ꓠꓲ ꓦꓬꓼ ꓝꓮꓲ ꓠꓲ ꓢꓲ ꓒꓽ ꓬꓰ-ꓢꓴ ꓟꓲ ꓕꓯ ꓗꓪ ꓠꓬ ꓕꓽ ꓟꓬ ꓛꓱꓽ ꓔꓯ ꓠꓻ ꓫꓬꓹ ꓔ ꓓꓴ ꓔꓶ ꓮ ꓡꓲ ꓤ ꓟꓶ ꓤ ꓬꓲ ꓢꓲ ꓓꓳ ꓢꓲ ꓟ ꓔꓯ ꓬꓲ ꓙ ꓮ ꓡꓲ ꓬꓲ ꓐꓯ ꓞꓲ ꓔꓯ ꓠꓶ ꓓꓰꓽ ꓖ ꓠꓲ ꓓꓻ ꓬꓹ ꓓꓴ ꓔꓶ ꓡ-ꓢ-ꓣꓴ ꓟꓸ ꓟꓲ ꓟ ꓮ ꓕꓽ ꓠꓲ ꓳ ꓔꓳ ꓡꓰ ꓐꓯ ꓩꓴ ꓡ ꓢꓲ ꓠꓲ ꓕꓲ ꓘꓳ ꓬꓲ ꓠꓲ ꓐꓯ ꓓꓴ ꓟ ꓐꓹ ꓐꓬꓱ ꓠꓴ ꓖꓶ ꓪꓽ ꓘꓴ ꓕꓲ ꓑ ꓠꓲ ꓪꓴ-ꓢ ꓠꓲ ꓮꓸ ꓫꓵ ꓖꓶ ꓬꓲ ꓐ ꓡ ꓬꓲ ꓟ ꓐ ꓡ ꓮꓸ ꓫꓵ ꓖꓶ ꓟ ꓙꓳ ꓮ ꓕꓽ ꓳ ꓮ ꓕꓽ ꓕꓲ ꓘꓶ ꓣꓳ ꓖ ꓟ ꓓꓰ ꓠꓬ ꓕꓽ ꓓꓴ ꓔ ꓥ ꓠꓬ ꓕꓽ ꓦꓬꓼ ꓒꓳꓹ ꓐꓯ ꓢꓲ ꓟ ꓠꓴ ꓙꓽ ꓟꓶ ꓥ ꓐꓯ ꓦꓬꓼ ꓒꓳꓹ ꓐꓯ ꓢꓲ ꓟ ꓙꓽ ꓟꓶ ꓐꓯ ꓖꓳ ꓬꓲ ꓔꓯ ꓠꓲ ꓮꓸ ꓔꓳ ꓟ ꓠꓲ ꓛꓴ ꓛꓴ ꓛꓲ ꓣꓳ ꓫꓵ ꓥꓳ ꓬꓲ ꓔꓯ ꓬꓲ ꓠꓽ ꓬꓰ ꓟ ꓧꓶ ꓟ ꓫꓬꓹ ꓢꓲ ꓠꓲ ꓬꓰ ꓟ ꓧꓶ ꓟ ꓫꓬꓹ ꓗꓪ ꓮꓸ ꓔꓳ ꓟ ꓓꓳ ꓡ ꓢꓲ ꓕꓳ ꓛꓴ ꓛꓲ ꓣꓳ ꓫꓵ ꓮ ꓕꓽ ꓡꓰ ꓛꓴ ꓛꓲ ꓬꓲ ꓕꓽ ꓠꓲ ꓬꓲ ꓔꓯ ꓠꓯ ꓞꓲ ꓠꓬ ꓟ ꓧꓳꓽ ꓪ ꓥ ꓠꓴ ꓦꓬꓼ ꓢꓲ ꓡ ꓝꓲ ꓥ ꓠꓴ ꓠꓲ ꓮ ꓡꓲ ꓮ ꓡꓲ ꓐ ꓡꓳ ꓡꓰ ꓫꓬꓹ ꓓꓴ ꓡꓯ ꓔꓯ ꓧꓳꓽ ꓔꓯ ꓡ ꓔꓯ ꓬꓲ ꓛꓲ ꓐꓵ ꓥ ꓥ ꓛꓲ ꓠꓬꓲ ꓢꓲ ꓡꓰ ꓧꓳꓽ ꓡꓳ ꓫꓴ ꓬꓲ ꓔꓯ ꓮ ꓢꓲ ꓥ ꓠꓴ ꓦꓬꓼ ꓪ ꓡꓰ ꓬꓲ ꓔꓯ ꓠꓲ ꓪ ꓡꓰ ꓥ ꓠꓴ ꓦꓲ ꓗꓷ ꓠꓯ ꓢ ꓢꓴ ꓜꓲꓼ ꓓꓴ ꓬꓰ ꓕꓽ ꓟꓸ ꓒ ꓪ ꓔꓴ ꓠꓬꓹ ꓖꓴ ꓦꓲ ꓕꓲ ꓟ ꓫꓬꓹ ꓦ ꓪ ꓟ ꓗꓪ ꓡꓰ ꓠꓬꓹ ꓝꓲ ꓢꓲ ꓠꓲ ꓮ ꓟ ꓕꓲ ꓠꓬꓲ ꓡꓰ ꓠꓬꓹ ꓖꓲ ꓢꓲ ꓠꓲ ꓬꓲ ꓔꓯ ꓣꓱꓽ ꓡꓱ ꓤ ꓟ ꓗꓪ ꓚꓱ ꓬꓲ ꓕꓲ ꓗꓳ ꓕꓲ ꓓꓵꓽ ꓛꓴ ꓛꓲ ꓣꓳ ꓫꓬꓹ ꓠꓲ ꓕꓲ ꓟ ꓬꓲ ꓗꓪ ꓙꓲ ꓟ ꓟꓽ ꓥ ꓩꓴ ꓟꓽ ꓓ꓿ ꓮ ꓟ ꓥ ꓩꓴ ꓢꓲ ꓠꓲ ꓐꓶ ꓛꓲ ꓟ ꓙꓲ ꓣꓳ ꓡꓰ ꓢꓲ ꓩꓴ ꓫꓬ ꓠꓯ꓿ ꓮ ꓕꓽ ꓟ ꓠꓯ ꓠꓲ ꓟ ꓬꓲ ꓠꓬ ꓕꓽ ꓕꓲ ꓠꓬꓲ ꓠꓲ ꓮ ꓡ ꓡꓲ ꓥꓪ ꓠꓬꓲ ꓛꓲ ꓪꓴꓽ ꓘꓶ ꓕꓲ ꓠꓽ ꓛꓲ ꓟ ꓗꓹ ꓬꓰ ꓗꓴ ꓠꓯ ꓟꓽ ꓢꓯ꓿ ꓕꓲ ꓠꓬꓲ ꓠꓲ ꓮ ꓟ ꓠꓬ ꓚꓴ ꓔꓶ ꓡ ꓡ ꓪ ꓪ ꓘꓴ ꓢꓲ ꓔꓶ ꓡ ꓡꓳ꓿ ꓣꓳ-ꓐꓷ ꓣꓳ-ꓐꓷ ꓐꓯ ꓢꓲ ꓮ ꓐꓽ ꓟꓲ ꓟ ꓘꓴ ꓢꓲ ꓠꓲ ꓔꓶ ꓡ ꓡ ꓕꓽ ꓠꓲ ꓥ ꓠꓴ ꓟ ꓙꓲ ꓔꓶ ꓕꓽ ꓠꓬ ꓮ ꓢꓳ ꓦꓬꓼ ꓒꓳꓹ ꓟ ꓠꓲ ꓠꓬ ꓗꓹ ꓙꓳ ꓟ ꓗꓪ ꓬꓲ ꓗꓷ ꓮ ꓟ ꓠꓬꓲ ꓡꓰ ꓬꓲ ꓗꓪ ꓙꓳ ꓔꓬ ꓡꓰ ꓥ ꓩ ꓐꓯ ꓟ ꓘꓪ ꓬꓲ ꓠꓽ ꓠꓲ ꓕꓲ ꓔꓶ ꓬꓲ ꓙꓳ ꓔꓶ ꓮ ꓙꓵ ꓛꓴ ꓛꓲ ꓣꓳ ꓫꓬ ꓢꓯ ꓕꓲ ꓡꓰ ꓕꓲ ꓡꓰ ꓡꓯꓼ ꓠꓬꓲ ꓔꓶ ꓮ ꓙꓵ ꓛꓴ ꓛꓲ ꓣꓳ ꓛꓲ ꓠꓬꓲ ꓔꓶ ꓮ ꓟꓬ ꓙꓵ ꓛꓴ ꓛꓲ ꓣꓳ ꓓꓻ ꓡ ꓚꓰꓼ ꓢꓲ ꓟꓽ ꓫꓵ ꓚꓰꓼ ꓐꓯ ꓡꓰ ꓠꓲ ꓬꓲ ꓠꓽ ꓠꓲ ꓕꓲ ꓞꓲꓼ ꓠꓽ ꓠꓲ ꓕꓲ ꓡꓰ ꓕꓲ ꓟ ꓕꓲ ꓡꓰ ꓛꓲ ꓠꓻ ꓓꓴ ꓟꓽ ꓥ ꓪ ꓗꓷ ꓗꓷ ꓡꓰ ꓗꓷ ꓣꓳ ꓫꓵ ꓮ ꓡꓲ ꓔ ꓕꓽ ꓠꓲ ꓥ ꓠꓴ ꓠꓬ ꓛꓲ ꓕꓽ ꓠꓲ ꓦꓲ ꓟ ꓗꓪ ꓗꓹ ꓙꓳ ꓟ ꓗꓪ ꓦꓲ ꓠꓬꓲ ꓟ ꓬꓲ ꓠꓽ ꓮ ꓕꓽ ꓮ ꓐꓽ ꓟ ꓠꓲ ꓠꓬꓲ ꓮ ꓐꓽ ꓮ ꓡꓲ ꓗꓹ ꓬꓲ ꓥ ꓮ ꓡꓲ ꓗꓹ ꓬꓲ ꓥ ꓕꓽ ꓟ ꓐꓯ ꓕꓽ ꓮ ꓠꓯ ꓥ ꓖꓶ ꓓꓴꓽ ꓙꓽ ꓟꓶ ꓠꓬ ꓐꓯ ꓥꓳ ꓐꓯ ꓥꓪ ꓥ ꓕꓱ ꓡꓱ ꓕꓯ ꓓꓳꓽ ꓠꓬꓲ ꓟ ꓗꓪ ꓟꓸ ꓟ ꓓꓴ ꓠꓽ ꓮ ꓟ ꓔꓯ ꓟꓸ ꓟ ꓓꓴ ꓐꓯ ꓫꓵ ꓟꓸ ꓟ ꓓꓴ ꓠꓽ ꓠꓬꓲ ꓟꓳ ꓒꓲꓼ ꓮ ꓙꓳ ꓕꓲ ꓐꓯ ꓞꓲ ꓟ ꓒꓴ ꓡꓰ ꓔꓳ ꓕꓲ ꓘꓰꓹ ꓖꓪ ꓦ ꓢꓲ ꓠꓬꓲ ꓟꓳ ꓒꓲꓼ ꓮ ꓙꓳ ꓓꓵꓽ ꓡ ꓢꓲ ꓠꓲ ꓥ ꓬꓲ ꓔ ꓖꓴ ꓒ ꓕꓲ ꓮ ꓡꓰ ꓦꓰꓼ ꓡ ꓢꓲ ꓥ ꓔꓯ ꓡꓯꓼ ꓒꓯꓹ ꓜꓴꓽ ꓡ ꓢꓲ ꓔꓴ ꓔꓴ ꓓꓻ ꓐꓯ ꓡ ꓕꓽ ꓥ ꓖꓳ ꓡꓰ ꓔꓴ ꓡ ꓢꓲ ꓕꓲ ꓓꓻ ꓣꓳ ꓐꓳ ꓐꓯ ꓮ ꓕꓽ ꓮ ꓐꓶ ꓮ ꓡꓲ ꓠꓽ ꓮ ꓕꓽ ꓖꓶ ꓟꓽ ꓚꓰꓼ ꓡꓰ ꓖꓶ ꓐꓯ ꓐꓯ ꓧꓳ ꓮ ꓡꓲ ꓖꓶ ꓮ ꓐꓽ ꓠꓲ ꓠꓲ ꓪꓴꓸ ꓟ ꓮ ꓕꓽ ꓬꓲ ꓥ ꓠꓴ ꓚꓲ ꓚꓬ ꓔꓳ ꓠꓬꓲ ꓕꓽ ꓬꓲ ꓖꓶ ꓥ ꓠꓴ ꓕꓲ ꓡꓰ ꓫꓸ ꓔ ꓠꓴ ꓟ ꓑ ꓙꓽ ꓐꓴ ꓢꓲ ꓞꓼ ꓐꓳ ꓟ ꓔꓲ ꓧꓪ ꓪ ꓐꓴ ꓢꓲ ꓬꓲ ꓠꓲ ꓞꓼ ꓐꓳ ꓟ ꓔꓯ ꓢꓲ ꓥ ꓠꓴ ꓦꓬꓼ ꓡ ꓚꓲ ꓛꓬ ꓔꓴ ꓡ ꓕꓽ ꓥ ꓠꓴ ꓖꓶ ꓮꓽ ꓢꓲ ꓬꓰ ꓢꓲ ꓠꓲ ꓔꓯ ꓠꓴ ꓐꓯ ꓞꓲ ꓟ ꓬꓲ ꓩꓴ ꓠꓬ ꓐꓯ ꓞꓲ ꓠꓻ ꓓꓴ ꓔꓯ ꓮ ꓡꓲ ꓫꓵ ꓙꓳ ꓥ ꓢꓲ ꓐꓯ ꓠꓴ ꓟ ꓬꓲ ꓠꓹ ꓐꓯ ꓕꓽ ꓧꓶ ꓙꓰ ꓟ ꓔꓯ ꓮ ꓬꓲ ꓩꓴ ꓡ ꓕꓽ ꓠꓻ ꓓꓴ ꓫꓵ ꓠꓹ ꓫꓵ ꓟ ꓙꓳ ꓡꓯꓼ ꓟꓯꓼ ꓡꓰ ꓓꓻ ꓖꓴ ꓫꓵ ꓔꓯ ꓐꓱ ꓫꓬ ꓮ ꓔ ꓬꓲ ꓔꓴ ꓡꓰ ꓗ ꓡ ꓠꓹ ꓔ ꓠꓯ ꓮ ꓫꓵ ꓟ ꓙꓳ ꓮ ꓡꓲ ꓔ ꓮ ꓢꓲ ꓮ ꓟ ꓪꓴꓸ ꓕꓲ ꓦꓬꓼ ꓟ ꓮ ꓐ ꓠꓲ ꓥ ꓔꓯ ꓐꓱ ꓫꓵ ꓦꓬꓼ ꓒꓳꓹ ꓐꓯ ꓢꓴ ꓠꓲ ꓠꓴ ꓙꓽ ꓟꓶ ꓢꓯꓼ ꓐꓯ ꓙꓽ ꓟꓶ ꓐꓯ ꓕꓱ ꓕꓲ ꓙꓵꓻ ꓠꓲ ꓙꓳ ꓠꓽ ꓔ ꓥ ꓐꓯ ꓓꓴ ꓟ ꓠꓬꓲ ꓠꓽ ꓠꓲ ꓠꓴ ꓖꓶ ꓠꓴ ꓓꓵꓽ ꓙꓽ ꓡꓯꓼ ꓟꓽ ꓛꓵ ꓫꓵ ꓓꓵꓽ ꓙꓽ ꓥꓳꓽ ꓣꓳ ꓫꓵ ꓕꓱ ꓥꓳꓽ ꓣꓳ ꓫꓵ ꓬꓰ ꓥꓳꓽ ꓣꓳ ꓫꓵ ꓝꓴꓲ ꓔꓯ ꓠꓴ ꓓꓵꓽ ꓙꓽ ꓠꓬꓲ ꓪꓴ-ꓢ ꓔꓯ ꓓꓰꓽ ꓪꓴ-ꓢ ꓔꓯ ꓪꓽ ꓘꓴ ꓠꓴ ꓝꓴꓲ ꓬꓲ ꓬꓲ ꓗꓹ ꓚꓬ ꓗꓪ ꓮ ꓢꓲ ꓠꓴ ꓬꓲ ꓔꓯ ꓓꓰꓽ ꓬꓲ ꓬꓲꓻ ꓐ ꓡ ꓥ ꓐꓯˍ ꓠꓯ ꓥꓳ ꓐꓯ ꓢꓲ ꓥ ꓟꓬꓱ ꓡꓰ ꓔꓯ ꓪꓽ ꓘꓴ ꓠꓬꓹ ꓠꓯ ꓮꓸ ꓫꓵ ꓤ ꓠꓱ ꓕꓲ ꓠꓬꓲ ꓗꓪ ꓚꓳ ꓫꓵꓽ ꓮꓸ ꓫꓵ ꓶꓻ ꓮꓽ ꓙꓵ ꓟꓲ ꓓꓳ ꓡ ꓢꓲ ꓪꓽ ꓟ ꓘꓴ ꓢꓲ ꓠꓲ ꓮ ꓕꓽ ꓮ ꓐ ꓠꓬ ꓡꓯꓼ ꓒꓯꓹ ꓟ ꓚꓰꓹ ꓢꓲ ꓪꓽ ꓟ ꓘꓴ ꓩꓴ ꓡ ꓪ꓿ ꓪꓽ ꓟ ꓘꓴ ꓩꓴ ꓡ ꓢꓲ ꓬꓰ-ꓢꓴ ꓟꓲ ꓗꓪ ꓐꓰ ꓓꓰꓽˍ ꓥꓳ ꓕꓲ ꓒꓬꓱꓼ ꓡ ꓝꓲ ꓐꓯ ꓡ ꓕꓽ ꓠꓲ ꓮꓽ ꓟꓯꓼ ꓒ ꓐꓯ ꓡ ꓕꓽ ꓠꓲ ꓕꓲ ꓔꓶ ꓠꓽ ꓓꓴ ꓟ ꓠꓲ ꓕꓲ ꓔꓶ ꓠꓽ ꓣꓳ ꓟꓽ ꓙꓳ ꓣꓳ ꓥ ꓔꓯ꓿ ꓮ ꓕꓽ ꓠꓲ ꓥ ꓔ ꓛꓲ ꓮ ꓕꓽ ꓥ ꓖꓶ ꓡꓵꓺ ꓗ ꓡ ꓟ ꓥ ꓖꓶ ꓚꓬꓹ ꓟꓶ ꓠꓲ ꓖꓴ ꓟ ꓡꓵꓺ ꓗ ꓡ ꓢꓲ ꓕꓲ ꓡꓬ ꓢꓳ ꓕꓲ ꓔ ꓟ ꓕꓲ ꓗ ꓣꓳ ꓫꓬ ꓠꓯ꓿ ꓪꓴꓸ ꓡꓰ ꓗ ꓡ ꓪ ꓡꓰ꓿ ꓪꓴꓸ ꓡꓰ ꓗ ꓡ ꓪ ꓡꓰ ꓪꓴꓸ ꓡꓰ ꓡꓵꓺ ꓔ꓿ ꓮ ꓕꓽ ꓥ ꓠꓲ ꓐꓯ ꓖꓴ ꓮ ꓐ ꓟꓽ ꓠꓳ ꓟꓽ ꓠꓳ ꓐꓯ ꓖꓴ ꓠꓯ ꓦ ꓐꓯ ꓟꓽ ꓠ ꓣꓳ ꓐꓳ ꓮ ꓟꓶ ꓓ ꓣꓳ ꓐꓳ ꓓ ꓣꓳ ꓐꓯ ꓖꓴ ꓮ ꓓꓯꓹ ꓢꓲ ꓐꓯ ꓟꓽ ꓥ ꓐꓳ ꓮ ꓐ ꓠꓴ ꓡꓰ ꓚꓬꓹ ꓟ ꓟꓶ ꓕꓲ ꓪꓵꓽ ꓔꓴ ꓟ ꓡꓻ ꓪ ꓡꓰ ꓔ꓿ ꓮ ꓥ ꓖꓶ ꓚꓬꓹ ꓟ ꓠ ꓣꓳ ꓟ ꓐꓯ ꓟꓽ ꓛꓲ ꓟꓽ ꓛꓲ ꓪꓴꓸ ꓡꓰ ꓕꓲ ꓠꓽ ꓠꓬꓹ ꓢꓲ ꓐꓯ ꓟꓽ ꓥ ꓟꓽ ꓥ ꓮ ꓐꓳ ꓮ ꓡꓯ ꓔꓲ ꓬꓲꓻ ꓙ ꓡꓰ ꓐꓯ ꓢꓲ ꓬꓲ ꓕꓲ ꓠꓽ ꓛꓲ ꓩꓴ ꓠꓬꓹ ꓢꓲ ꓬꓲꓻ ꓙ ꓡ ꓢꓲ ꓥ ꓖꓶ ꓔꓴ ꓡ ꓔꓴ ꓡ ꓕꓽ ꓥ ꓖꓶ ꓙꓲ ꓫꓵꓸ ꓡꓲ ꓠꓲ ꓥ ꓖꓬ ꓚꓪ ꓕꓲ ꓕꓳ ꓟꓽ ꓖꓲ ꓫꓵꓸ ꓡꓳ ꓫꓬꓹ ꓙꓳ ꓔ ꓛꓲ ꓖꓪ ꓬꓲ ꓐꓽ ꓓꓳ ꓢꓲ ꓕꓲ ꓗꓳ ꓠꓬ ꓓꓯ ꓡ ꓡ ꓕꓽ ꓮ ꓕꓲ ꓟꓽ ꓠꓹ ꓐꓳ ꓮ ꓐ ꓓꓻ ꓣꓳ ꓐꓳ ꓐꓯ ꓖꓴ ꓠꓯ ꓮ ꓕꓽ ꓪꓴꓸ ꓗꓪ ꓚꓬꓴ ꓠꓲ ꓪꓴꓸ ꓟ ꓗꓸ ꓠꓯ ꓢ ꓠꓬꓲ ꓕꓽ ꓥ ꓠꓴ ꓚꓲ ꓚꓬ ꓔꓳ ꓙꓬ ꓖꓴ ꓫꓱ ꓡ ꓬꓲ ꓥꓳ꓿ ꓚꓲ ꓚꓬ ꓔꓳ ꓠꓽ ꓟꓲ ꓞꓲ ꓫꓵꓽ ꓕꓶꓻ ꓚꓲ ꓣꓳ ꓣꓳ ꓥ ꓥ ꓐꓱ ꓠꓽ ꓠꓲ ꓠꓬ ꓢꓲ ꓟꓳ ꓟꓳ ꓬꓲ ꓙ ꓠꓬ ꓢꓲ ꓠꓬꓲ ꓟꓳ ꓟꓳ ꓮ ꓡꓲ ꓬꓲꓻ ꓙ ꓡ ꓓꓴ ꓟ ꓮ ꓡꓲ ꓥ ꓤ ꓠꓬꓲ ꓔ ꓕꓽ ꓗꓪ ꓚꓬꓴ ꓡꓰ ꓥ ꓠꓴ ꓓꓴ ꓕꓽ ꓘꓹ ꓗꓪ ꓠꓬ ꓕꓽ ꓠ ꓧꓶ ꓕꓲ ꓟ ꓙꓳ ꓡ ꓪ꓿ ꓪꓴꓽ ꓧꓶ ꓠꓬꓲ ꓠꓽ ꓠꓯꓸꓼ ꓗꓪ ꓥ ꓠꓴ ꓕꓲ ꓘꓹ ꓢꓴ 39 ꓣꓳ ꓫꓱ ꓫꓱ ꓥꓳ꓿ 38 ꓣꓳ ꓫꓱ ꓫꓱ ꓥꓳ꓿ ꓥ ꓠꓽ ꓠꓲ 39 ꓣꓳ ꓕꓲ ꓣꓳ ꓟ ꓠ ꓡ ꓓꓴ ꓟ ꓥ ꓕꓲ ꓣꓳ ꓢꓯꓸ ꓠꓬ 39 ꓣꓳ 38 ꓣꓳ ꓟ ꓫꓱ ꓫꓱ ꓥꓳ꓿ ꓥ ꓠꓴ ꓘꓹ ꓢꓴ ꓓꓴ ꓕꓽ ꓘꓹ ꓢꓴ ꓬꓲ ꓧꓶꓹ ꓟ ꓪꓴꓸ ꓠꓬꓲ ꓪꓽ ꓠꓬꓲ ꓫꓬ ꓠꓬ ꓪꓽ ꓠꓬꓲ ꓫꓬ ꓗꓳ-ꓣꓳ-ꓠ ꓟ ꓔꓬ ꓗꓳ-ꓣꓳ-ꓠ ꓟ ꓡꓰ ꓕꓯꓽ ꓢꓲ ꓮꓽ ꓟ ꓔ ꓗꓴ ꓠꓲ ꓟꓽ ꓢꓯꓼ ꓡꓰ ꓮ ꓕꓽ ꓬꓲ ꓪꓽ ꓠꓬꓲ ꓐꓯ ꓕꓽ ꓠꓲ the plague ꓐꓱ ꓫꓵ ꓟ ꓠꓲ ꓮꓽ ꓠꓱ ꓕꓽ ꓠ ꓧꓶ ꓕꓲ ꓫꓵꓽ ꓥ ꓐꓯ ꓢꓲ ꓠꓲ ꓦꓯꓸ ꓑꓶꓽ ꓗꓪ ꓚꓳ ꓡꓳ ꓫꓵꓽ ꓥ꓾ ꓦꓯꓸ ꓑꓶꓽ ꓠꓲ ꓘꓳꓼ ꓕꓽ ꓪꓴꓸ ꓡꓰ ꓪꓴꓸ ꓟ ꓗꓪ ꓚꓳ ꓡꓰ ꓚꓲ ꓡꓳ ꓫꓵꓽ ꓥ ꓐꓯ ꓢꓲ ꓠꓲ ꓪꓴꓸ ꓡꓰ ꓗꓷ 38 ꓣꓳ ꓟ ꓠꓲ ꓫꓵꓻ ꓮ ꓗꓷ ꓟꓽ ꓫꓵ ꓢꓴ ꓟ ꓥ ꓕꓲ ꓣꓳ꓿ ꓮ ꓠꓲ ꓪꓴꓸ ꓡꓰ ꓫꓵꓽ ꓗꓪ ꓪꓴ-ꓢ ꓠꓲ ꓙ ꓡꓳ ꓐꓯ ꓟ ꓥ ꓗꓷ ꓚ ꓟꓶ ꓮ ꓟ ꓠꓲ ꓐꓯ ꓕꓽ ꓠꓲ ꓥ ꓦꓵꓻ ꓡ ꓕꓽ ꓠꓲ ꓥ ꓚꓬꓹ ꓓꓴꓽ ꓟ ꓠꓲ ꓥ ꓗꓷ ꓝꓲꓸ ꓟ ꓔꓯ ꓕꓲ ꓡꓲ ꓦ ꓢꓲ ꓢꓯꓸ ꓢꓯꓸ ꓟꓽ ꓦꓵꓻ ꓡ ꓐꓱ ꓫꓬ ꓠꓯ ꓪꓴꓸ ꓡꓰ ꓫꓵꓻ ꓫꓵꓽ ꓥ ꓐꓱ ꓫꓬ ꓕꓽ ꓪꓴꓸ ꓡꓰ ꓫꓵꓻ ꓕꓽ ꓠꓲ ꓮ ꓡꓲ ꓗꓷ ꓢꓯꓼ ꓟ ꓟꓽ ꓦ ꓡꓳ ꓐꓱ ꓫꓬ ꓕꓽ ꓠꓯ ꓞꓲꓼ ꓢꓲ ꓒꓽ ꓟ ꓡꓰ ꓠꓲ ꓕꓲ ꓟ ꓠꓲ ꓫꓴ ꓐꓯ ꓢꓲ ꓠꓲ ꓓꓳ ꓣꓳ ꓫꓵꓽ ꓗꓷ ꓬꓰ ꓠꓯ ꓞꓲꓼ ꓢꓲ ꓟ ꓕꓲ ꓣꓳ ꓮ ꓡꓯ ꓗꓷ ꓟꓽ ꓫꓴ ꓪ ꓕꓽ ꓠꓲ ꓬꓲ ꓠꓲ ꓕꓱ ꓡꓱ ꓢꓯꓼ ꓦ ꓓꓴ ꓟ ꓕꓱ ꓡꓱ ꓕꓱ ꓕꓲ ꓟ ꓕꓱ ꓕꓲ ꓠꓬꓲ ꓪꓴꓸ ꓡꓰ ꓬꓰ ꓢꓲ ꓠꓲ ꓔꓲ ꓠꓽ ꓔꓲ ꓡꓯꓼ ꓟꓲ ꓢꓲ ꓕꓲ ꓔꓲ ꓠꓽ ꓔꓲ ꓪꓴꓸ ꓡꓰ ꓬꓰ ꓢꓲ ꓠꓲ ꓦꓯ ꓐꓯ ꓠꓲ ꓪꓴꓸ ꓡꓰ ꓬꓲ ꓢꓯꓼ ꓟꓶ ꓡꓳ ꓐꓱ ꓫꓵꓽ ꓪꓴꓸ ꓕꓽ ꓪꓴꓸ ꓗꓪ ꓚꓳ ꓠꓲ ꓪꓴꓸ ꓡꓰ ꓠꓲ ꓬꓲ ꓠꓲ ꓐꓯ ꓠꓲ ꓫꓵꓻ ꓫꓵꓽ ꓕꓲ ꓣꓳ ꓪꓴꓸ ꓗꓷ ꓪꓴ-ꓢ ꓠꓲ ꓚꓬꓴ ꓦꓴ ꓫꓵꓽ ꓥꓳ ꓐꓯ ꓓꓴ ꓟ ꓪꓴꓸ ꓡꓰ ꓠꓲ ꓤ ꓠꓱ ꓦꓵꓻ ꓡ ꓕꓽ ꓡꓰ ꓪꓴꓸ ꓡꓰ ꓗꓸ ꓠꓯ ꓪꓴꓽ ꓡ ꓕꓽ ꓡꓰ ꓪꓴꓸ ꓡꓰ ꓮ ꓕꓽ ꓟꓶ ꓠꓽ ꓠꓲ ꓡ ꓛꓴ ꓡꓳ ꓐꓯ ꓠꓲ ꓪꓴꓸ ꓡꓰ ꓗꓹ ꓬꓲ ꓕꓽ ꓠꓲ ꓮ ꓥ ꓠꓽ ꓪꓴꓸ ꓧꓪ ꓠꓲ ꓐꓯ ꓪꓴ-ꓢ ꓬꓲ ꓟꓽ ꓐ ꓡꓳ ꓫꓵꓽ ꓮꓸ ꓫꓵ ꓗꓷ ꓟꓽ ꓙꓳ꓿ ꓣꓳ ꓖꓶ ꓙꓵꓻ ꓠꓲꓹ ꓗꓪ ꓚꓳ ꓪꓴ-ꓢ ꓔꓯ ꓙꓵꓻ ꓢꓲ ꓠꓲ ꓓꓰꓽ ꓕꓽ ꓠꓲ ꓪꓴ-ꓢ ꓠꓲ ꓬꓲꓻ ꓙ ꓐ ꓡ ꓥ꓿ ꓐ ꓡ ꓓꓴ ꓟ ꓓꓰꓽ ꓟ ꓞꓲ ꓬꓲ ꓠꓲ ꓬꓲꓻ ꓙ ꓡ ꓥ ꓐꓱ ꓫꓵꓽ꓿ ꓮ ꓡꓲ ꓠꓲ ꓬꓲꓼ ꓤ ꓠꓬꓲ ꓤ ꓐꓴ ꓣꓳ ꓮ ꓡꓲ ꓟ ꓖꓶ ꓣꓳ ꓠꓻ ꓓꓴ ꓒꓬꓽ ꓓꓴ ꓙꓳ ꓢꓲ ꓔꓳꓹ ꓜꓳꓽ ꓟ ꓦꓬꓼ ꓠꓬꓲ ꓗꓪ ꓕꓽ ꓟꓲ ꓞꓲ ꓡꓯ ꓪꓽ ꓘꓴ ꓓꓴ ꓟ ꓪꓴ-ꓢ ꓔꓯ ꓶꓻ ꓓꓰꓽ ꓪꓽ ꓘꓴ ꓢꓲ ꓠꓲ ꓙꓵꓻ ꓠꓲꓹ ꓗꓪ ꓚꓳ ꓪꓽ ꓘꓴ ꓣꓳ ꓐꓱ ꓕꓱ ꓠ ꓟꓴ ꓠꓹ ꓟ ꓠꓲ ꓢꓲꓽ ꓫꓬ ꓕꓳ ꓮ ꓠꓬꓲ ꓐꓳ ꓦ ꓮ ꓕꓯ ꓣꓳ ꓡꓰ ꓠꓲ ꓔꓳꓹ ꓜꓳꓽ ꓓꓴ ꓟ ꓡꓰ ꓠꓲ ꓡꓯꓸ ꓔꓱꓹ ꓔꓳꓹ ꓜꓳꓽ ꓓꓴ ꓟ ꓡꓰ ꓮꓽ ꓘꓶꓸ ꓙꓳ ꓢ꓿ ꓮ ꓡꓲ ꓠꓲ ꓕꓱ ꓟ ꓠꓲ ꓣꓳ ꓠꓲ ꓮ ꓕꓽ ꓖꓶ ꓕꓱ ꓟ ꓠꓲ ꓕꓽ ꓟꓲ ꓞꓲ ꓡꓯ ꓐꓯ ꓓꓴ ꓟ